ꓕꓲ ꓛꓳꓽ ꓕꓱ꓿ ꓠꓴ ꓪꓽ ꓠꓬ ꓙꓲˍ ꓟ ꓟꓬꓱꓽ ꓬꓰˍ ꓕꓯ ꓢꓴ ꓟꓲꓽ ꓕꓯ ꓗꓪ ꓟꓲ ꓓꓳꓽ ꓟꓶ ꓠꓹ ꓟ ꓬꓰˍ ꓟ ꓕꓽ ꓗꓷ ꓡꓰ ꓝꓲ꓿ ꓟꓽ ꓥ ꓠꓬ ꓟꓴꓽ ꓗꓪ ꓗꓪ ꓔꓬ ꓟ ꓠꓴ ꓐꓹ ꓐ ꓬꓲ ꓡꓯꓼ ꓫꓴ ꓠꓴ ꓪꓽ ꓟꓽ ꓟꓶ꓿ ꓖꓳ ꓡꓱ ꓠꓬꓲ ꓠꓴ ꓪꓽ ꓫꓱꓸ ꓤ ꓓꓴ ꓟꓬꓱꓽ ꓬꓰˍ ꓕꓯ ꓠꓲꓹ ꓟ ꓠꓬꓲꓽ ꓔꓱꓹ ꓣꓱꓽ ꓢꓴˍ ꓡꓰ ꓐꓰ ꓞꓳ ꓤ ꓟꓲꓽ ꓙꓬ ꓗꓪ ꓟꓲ ꓓꓳꓽ ꓟꓶ ꓠꓹ ꓟ ꓜꓲꓼ ꓦꓲˍ ꓐꓰ ꓙꓲꓻ ꓙ ꓖꓴ ꓓꓽ ꓟ ꓗꓪ ꓬꓰˍ ꓟ ꓡꓰ ꓐꓰ ꓠꓴ ꓪꓽ ꓟꓲꓽ ꓙꓬ ꓢꓲ ꓗꓪ ꓐꓽ ꓡ ꓕꓽ ꓟꓵ꓿ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ ꓖꓳ ꓡꓱ ꓬꓰ ꓢꓴ ꓠꓬ ꓬꓲ ꓪꓽ ꓡꓯꓼ ꓫꓴ ꓮꓽ ꓙꓵ ꓬꓲ ꓪꓽ ꓟꓶ ꓗꓷꓳ꓿ ꓠꓴ ꓠꓽ ꓫꓱꓸ ꓤ ꓓꓴ ꓟꓬꓱꓽ ꓬꓰˍ ꓕꓯ ꓠꓴ ꓡꓯꓼ ꓙ ꓐꓽ ꓡꓰ ꓬꓰˍ ꓟ ꓠꓬ ꓡꓯꓼ ꓶꓸ ꓐꓽ ꓔꓯ ꓕꓽ ꓢꓷꓸ ꓡꓰ ꓝꓲ꓿ ꓖꓳ ꓡꓱ ꓬꓰˍ ꓠꓬ ꓘꓳ ꓫꓱꓸ ꓫꓱˍ ꓗꓪ ꓬꓰ ꓗꓷ ꓟ ꓔꓯ ꓡꓳꓸ ꓟꓳˍ ꓟ ꓠꓴ ꓐꓹ ꓐ ꓡꓰ ꓠꓴ ꓔꓯ ꓡꓯꓼ ꓫꓴ ꓖꓶ ꓡ ꓥꓳ꓿ ꓠꓴ ꓪꓽ ꓪꓽ ꓘꓴˍ ꓕꓯ ꓠꓲꓹ ꓟ ꓠꓬꓲꓽ ꓔꓱꓹ ꓣꓱꓽ ꓢꓴˍ ꓡꓰ ꓐꓰ ꓕꓽ ꓬꓰ꓿ ꓬꓲ ꓪꓽ ꓠꓽ ꓞꓳ ꓤ ꓔꓯ ꓟꓳꓻ ꓝꓲ ꓠꓹ ꓟ ꓜꓲꓼ ꓦꓲ ꓠꓯꓸˍ ꓐꓰ ꓙ ꓫꓬꓸ ꓗꓪ ꓦꓲ ꓞꓹ ꓢꓲ ꓪꓽ ꓘꓴ ꓠꓲꓹ ꓫꓵˍ ꓡꓳ꓿ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ ꓖꓳ ꓡꓱ ꓬꓰ ꓢꓴ ꓠꓬ ꓬꓲ ꓪꓽ ꓡꓯꓼ ꓫꓴ ꓮꓽ ꓙꓵ ꓬꓲ ꓪꓽ ꓟꓶ ꓗꓷꓳ꓿ ꓠꓴ ꓪꓽ ꓪꓽ ꓘꓴˍ ꓕꓯ ꓘꓶꓹ ꓖꓳꓼ ꓗꓪ ꓓꓵꓽ ꓡꓰ ꓢꓲ ꓗꓹ ꓘꓶꓽ ꓚꓲꓸ ꓗꓷ ꓢꓲ ꓠꓬꓲ ꓠꓴ ꓐꓹ ꓐ ꓔꓯ ꓘꓳ ꓫꓱꓸ ꓫꓱˍ ꓐꓰ ꓪꓽ ꓘꓴꓳ꓿ ꓖꓳ ꓡꓱ ꓠꓬ ꓘꓳ ꓫꓱꓸ ꓫꓱˍ ꓗꓪ ꓠꓴ ꓔꓯ ꓡꓳꓸ ꓟꓳˍ ꓟ ꓠꓴ ꓐꓹ ꓐ ꓡꓰ ꓠꓴ ꓔꓯ ꓡꓯꓼ ꓫꓴ ꓖꓶ ꓡ ꓥꓳ꓿ ꓠꓴ ꓪꓽ ꓪꓽ ꓘꓴˍ ꓠꓬ ꓐꓶꓽ ꓞꓳ ꓬꓰˍ ꓟ ꓡꓰ ꓐꓰ ꓮꓽ ꓔꓳ ꓡꓰ ꓓꓴ ꓔꓲꓸ ꓓꓴ ꓡꓰ ꓕꓽ ꓐꓯ꓿ ꓬꓲ ꓪꓽ ꓠꓽ ꓐꓯ ꓘꓶꓽ ꓮꓽ ꓟꓬꓹ ꓣꓱꓽ ꓢꓲ ꓪꓽ ꓘꓴˍ ꓠꓬꓲ ꓬꓲ ꓪꓽ ꓔꓯ ꓪꓴ-ꓢ ꓠ ꓠꓹ ꓖꓶ ꓡ ꓥꓳ ꓓꓵꓽ ꓙˍ ꓡꓳ꓿ ꓖꓳ ꓡꓱ ꓠꓬꓲ ꓠꓴ ꓪꓽ ꓠꓬ ꓬꓲ ꓪꓽ ꓡꓰ ꓐꓰ ꓕꓽ ꓬꓰ꓿ ꓠꓴ ꓪꓽ ꓐꓹ ꓐ ꓔꓯ ꓟꓽ ꓓꓰꓽ ꓧꓶꓸ ꓕꓯˍ ꓡꓰ ꓠꓴ ꓪꓽ ꓮꓸ ꓫꓵ ꓣꓱꓽ ꓬꓯꓼˍ ꓟ ꓬꓲ ꓢꓷꓸˍ ꓡꓳ꓿ ꓖꓳ ꓡꓱ ꓠꓬꓲ ꓠꓴ ꓪꓽ ꓪꓽ ꓘꓴˍ ꓠꓬ ꓕꓱ ꓡꓱ ꓐꓯ꓿ ꓟꓴꓽ ꓗꓪ ꓕꓯꓽ ꓢꓲ ꓗꓪ ꓔꓬ ꓟ ꓥꓪ ꓠꓴꓽ ꓐꓹ ꓐꓽꓳ꓾ ꓠꓴ ꓢꓲꓽ ꓫꓬ ꓟ ꓟꓬꓱ ꓔꓯ ꓒꓵꓽ ꓔꓬ ꓝꓲ꓿ ꓠꓴ ꓗꓴꓷꓼ ꓓꓳ ꓡ ꓝꓲ꓿ ꓟꓴꓽ ꓗꓪ ꓕꓯꓽ ꓢꓲ ꓗꓪ ꓠꓴ ꓠꓲꓹ ꓡꓶꓽ ꓒꓬꓱꓼ ꓡ ꓟ ꓡꓰ ꓐꓰ ꓟꓲ ꓠꓯ ꓗꓪˍ ꓟꓲ ꓒꓬꓱꓼ ꓡ ꓝꓲ꓿ ꓕꓲ ꓠꓬꓲ ꓡꓰ ꓕꓲ ꓠꓬꓲ ꓥꓪ ꓠꓴꓽ ꓣꓱꓽ ꓬꓯꓼˍ ꓟ ꓜꓽ ꓓꓴ ꓥꓪ ꓠꓴꓽ ꓔꓯ ꓖꓶ ꓜꓽ ꓡꓯ꓿ ꓥꓪ ꓠꓴꓽ ꓔꓯ ꓛꓬꓻ ꓡ ꓢꓴ ꓔꓯ ꓥꓪ ꓠꓴꓽ ꓖꓽ ꓖꓶ ꓗꓷ ꓟ ꓡꓰ ꓐꓰ ꓠꓴ ꓡꓰ ꓥꓪ ꓠꓴꓽ ꓛꓬꓻ ꓗꓷ ꓟ ꓖꓽ ꓖꓶ ꓡꓯ꓿ ꓫꓵꓽ ꓠꓬꓲˍ ꓟ ꓗꓪ ꓥꓪ ꓠꓴꓽ ꓔꓯ ꓕꓽ ꓧꓳꓽ ꓓꓵꓽ ꓙꓰ꓿ ꓥꓶˍ ꓟ ꓗꓪ ꓐꓰ ꓠꓽ ꓥꓪ ꓠꓴꓽ ꓔꓯ ꓚꓬꓴ ꓓꓳ ꓖꓶ ꓡꓯ꓿ ꓮ ꓡꓲꓳ ꓐꓯ ꓠꓬ ꓗꓴꓷꓼ ꓐꓰ ꓪꓽ ꓠꓬꓲˍ ꓟ ꓐꓰ ꓟꓲ ꓓꓳꓽ ꓠꓬ ꓕꓲ ꓞꓲꓼ ꓕꓲ ꓑ ꓠꓴ ꓔꓯ ꓟ ꓥꓳ꓿ ꓕꓱ ꓡꓱ ꓒꓬꓱꓼ ꓡ ꓝꓲ ꓐꓰ ꓐꓯ꓿ ꓢꓴ ꓡꓰ ꓛꓬꓻ ꓡ ꓟ ꓔꓯ ꓠꓴ ꓪꓽ ꓖꓽ ꓖꓶˍ ꓠꓬ ꓟꓴꓽ ꓗꓪ ꓕꓯꓽ ꓢꓲ ꓗꓪ ꓟ ꓠꓴ ꓪꓽ ꓐꓹ ꓐˍ ꓟꓲ ꓠꓴ ꓪꓽ ꓛꓬꓻ ꓗꓷ ꓟ ꓖꓽ ꓖꓶ ꓡ ꓥꓳ꓿ ꓢꓴ ꓡꓰ ꓛꓬꓻ ꓡ ꓟ ꓔꓯ ꓠꓴ ꓪꓽ ꓟꓽ ꓖꓽ ꓖꓶ ꓠꓬ ꓟꓴꓽ ꓗꓪ ꓗꓪ ꓟ ꓠꓴ ꓪꓽ ꓐꓹ ꓐˍ ꓟꓲ ꓠꓴ ꓪꓽ ꓛꓬꓻ ꓗꓷ ꓟ ꓟꓽ ꓖꓽ ꓖꓶ ꓡ꓿ ꓠꓴ ꓪꓽ ꓠꓬ ꓜꓽ ꓓꓴ ꓚꓬꓸ ꓕꓯ ꓠꓲꓹ ꓟ ꓠꓬꓲꓽ ꓔꓱꓹ ꓣꓱꓽ ꓢꓴˍ ꓡꓰ ꓐꓰ ꓠꓲꓹ ꓟ ꓫꓸ ꓒꓬꓱꓽ ꓕꓽ ꓶꓻ ꓝꓲ꓿ ꓬꓲ ꓪꓽ ꓠꓽ ꓜꓽ ꓓꓴ ꓚꓬꓸ ꓕꓯ ꓢꓴ ꓔꓯ ꓡꓳꓸ ꓓꓳ ꓡ ꓝꓲ ꓠꓹ ꓟ ꓬꓲ ꓪꓽ ꓒꓬꓱꓽ ꓟꓬ ꓡꓳꓸ ꓫꓸ ꓫꓸ ꓟꓳꓽ ꓗꓷ ꓡꓰ ꓝꓲˍ ꓡꓳ꓿ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ ꓬꓲ ꓪꓽ ꓡꓯꓼ ꓫꓴ ꓮꓽ ꓙꓵ ꓬꓲ ꓪꓽ ꓟꓶ ꓗꓷꓳ꓿ ꓠꓴ ꓪꓽ ꓠꓽ ꓜꓽ ꓓꓴ ꓚꓬꓸ ꓕꓯ ꓢꓴ ꓔꓯ ꓟꓽ ꓡꓳꓸ ꓓꓳ ꓡ ꓝꓲ ꓠꓹ ꓟ ꓒꓬꓱꓽ ꓟꓬ ꓞꓲꓽ ꓠꓬꓲ ꓪꓴꓸ ꓓꓵ ꓗꓪ ꓟꓲ ꓞꓶ ꓟꓲ ꓢꓲ ꓪꓴꓸ ꓓꓵ ꓑꓶꓸ ꓠꓬꓲ ꓬꓰ꓿ ꓖꓳ ꓡꓱ ꓠꓬ ꓘꓳ ꓫꓱꓸ ꓫꓱˍ ꓗꓪ ꓠꓴ ꓪꓽ ꓔꓯ ꓡꓳꓸ ꓟꓳꓻˍ ꓟ ꓠꓴ ꓪꓽ ꓐꓹ ꓐ ꓡꓰ ꓠꓴ ꓪꓽ ꓔꓯ ꓡꓯꓼ ꓫꓴ ꓖꓶ ꓡ ꓥꓳ꓿ ꓟꓲ ꓠꓯ ꓗꓪ ꓧꓪꓽ ꓟꓵ ꓐꓵꓽ ꓡꓴˍ ꓐꓰ ꓙꓵꓽ ꓤ ꓡ ꓟ ꓗꓪ ꓘꓴꓽ ꓒ ꓟꓲ ꓦꓲ ꓘꓴ ꓕꓴ ꓢꓲ ꓘꓴꓽ ꓡ ꓟ ꓗꓪ ꓠꓴ ꓪꓽ ꓚꓲ ꓛꓬ ꓐꓱ ꓶ ꓒꓵꓽ ꓶ ꓕꓽ ꓫ ꓔ꓿ ꓖꓳ ꓡꓱ ꓥ ꓟꓲ ꓧꓪꓽ ꓟꓵ ꓐꓵꓽ ꓡꓴˍ ꓐꓰ ꓙꓵꓽ ꓟꓽ ꓤ ꓡ ꓟ ꓗꓪ ꓘꓴꓽ ꓒ ꓟꓲ ꓦꓲ ꓘꓴ ꓕꓴ ꓢꓲ ꓘꓴꓽ ꓡ ꓟ ꓟꓽ ꓙꓳ ꓟ ꓟꓴꓽ ꓗꓪ ꓕꓯꓽ ꓢꓲ ꓗꓪ ꓠꓴ ꓪꓽ ꓚꓲ ꓛꓬ ꓐꓱ ꓶ ꓒꓵꓽ ꓶ ꓫ ꓔ꓿ ꓠꓴ ꓪꓽ ꓒꓵꓽ ꓶ ꓮ ꓡꓲ ꓗꓪ ꓓꓹ ꓠꓬ ꓠꓴ ꓪꓽ ꓠꓲꓹ ꓟˍ ꓟꓲ ꓖꓳ ꓗꓪ ꓥꓳ ꓞꓹ ꓥꓳ꓿ ꓟꓬ ꓢꓶꓽ ꓠꓬ ꓖꓳ ꓓꓱꓽ ꓗꓪ ꓟ ꓟꓬ ꓡꓳ ꓥꓳ꓿ ꓖꓳ ꓡꓱ ꓠꓬꓲ ꓠꓴ ꓟꓬ ꓢꓶꓽ ꓫꓬꓻ ꓫꓬꓻ ꓡꓰ ꓗꓹ ꓕꓯ ꓠꓽ ꓕꓲ ꓖꓳ ꓓꓱꓽ ꓡꓱꓸꓼ ꓠꓬꓲ ꓟꓳꓻ ꓓꓴ ꓐꓲ ꓞꓹ ꓥꓳ꓿ ꓠꓴ ꓟꓬ ꓢꓶꓽ ꓐꓬ ꓡꓰˍ ꓕꓯ ꓠꓽ ꓠꓴ ꓕꓲ ꓖꓳ ꓓꓱꓽ ꓡꓱꓸꓼ ꓠꓯ ꓞꓲꓹ ꓡꓰˍ ꓥꓳ꓿ ꓖꓳ ꓡꓱ ꓠꓬꓲ ꓠꓴ ꓠꓯꓸꓼ ꓗꓪ ꓟ ꓠꓬꓲ ꓟꓳꓻ ꓓꓴ ꓟꓽ ꓡꓬꓸ ꓐꓰ ꓗꓷ ꓡꓰˍ ꓠꓬ ꓠꓯ ꓞꓲꓹ ꓟ ꓖꓳ ꓟ ꓠꓽ ꓬꓲ ꓓꓽ ꓟ ꓥꓳ꓿ ꓕꓲ ꓧꓳꓹˍ ꓐꓰ ꓢꓲꓽ ꓒ ꓠꓬꓲꓽ ꓣꓳ ꓔꓯ ꓣꓱꓽ ꓙ ꓐ ꓡ ꓢꓴ ꓟꓽ ꓙꓳ꓿ ꓬꓲ ꓠꓬ ꓕꓱ ꓕꓲ ꓣꓳ ꓔꓯ ꓠꓲꓹ ꓜꓳ ꓢꓲ ꓖꓳ ꓕꓲ ꓣꓳ ꓔꓯ ꓠꓲꓹ ꓠꓵˍ ꓥꓳ꓿ ꓥ ꓠꓬ ꓕꓱ ꓕꓲ ꓣꓳ ꓔꓯ ꓒꓵꓽ ꓢꓲ ꓖꓳ ꓕꓲ ꓣꓳ ꓔꓯ ꓟꓽ ꓒꓵꓽ ꓐꓰ ꓗꓹ ꓥꓳ꓿ ꓖꓳ ꓟ ꓡꓰ ꓐꓰ ꓠꓴ ꓪꓽ ꓠꓬ ꓪꓴ-ꓢ ꓔꓯˍ ꓟꓲ ꓣꓱꓽ ꓙ ꓒꓴ ꓤ ꓫꓵꓻ ꓤ ꓔꓯˍ ꓟꓲ ꓣꓱꓽ ꓙ ꓐꓰ ꓬꓰ ꓟꓽ ꓒꓬꓱꓼ ꓡ꓿ ꓖꓳ ꓡꓱ ꓠꓬꓲ ꓠꓴ ꓪꓽ ꓔꓯ ꓥꓪ ꓐꓯ ꓖꓶˍ ꓠꓬꓲ ꓠꓴ ꓪꓽ ꓠꓬ ꓢꓯꓼ ꓟꓬ ꓪꓴꓸ ꓠꓬꓲ ꓮꓸ ꓫꓵ ꓜꓽ ꓮꓸ ꓫꓵ ꓓꓳ ꓢꓲ ꓢꓯꓸ ꓔꓬ ꓠꓯꓹ ꓡ ꓐꓰ ꓕꓽ ꓙꓽ ꓫꓸ꓿ ꓖꓳ ꓓꓱ ꓮꓸ ꓫꓵ ꓖꓪꓽ ꓠꓯꓹ ꓡ ꓐꓰˍ ꓟꓲ ꓕꓽ ꓛꓲ꓿ ꓢꓯꓼ ꓟꓬ ꓠꓬ ꓜꓽ ꓓꓴ ꓢꓶꓸ ꓟꓽ ꓞꓲ ꓒꓵꓽˍ ꓡꓳ ꓟꓽ ꓥ ꓡ꓿ ꓖꓳ ꓓꓱꓽˍ ꓟꓲ ꓖꓪꓽ ꓓꓴ ꓢꓶꓸ ꓟꓽ ꓞꓲ ꓒꓵꓽˍ ꓡꓳ ꓟꓽ ꓥ ꓡ꓿ ꓟꓵꓽ ꓪꓴꓽ ꓗꓪ ꓟ ꓠꓬꓹ ꓤ ꓔꓯ ꓡꓳꓸ ꓠꓬꓲ ꓬꓲ ꓪꓽ ꓠꓽ ꓫꓵꓸˍ ꓟꓲ ꓟꓽ ꓫꓵꓸ꓾ ꓶꓻˍ ꓟꓲ ꓟꓽ ꓶꓼ꓾ ꓜ ꓗꓹ ꓗꓪˍ ꓟꓲ ꓜ ꓟꓽ ꓫ ꓗꓷ ꓔ꓿ ꓖꓳ ꓡꓱ ꓥ ꓟꓲ ꓟꓴꓽ ꓗꓪ ꓗꓪ ꓟ ꓠꓴ ꓪꓽ ꓐꓹ ꓐ ꓠꓽ ꓬꓲ ꓪꓽ ꓔꓯ ꓫꓳꓺ ꓙ ꓔꓬ ꓡꓳ꓿ ꓠꓴ ꓪꓽ ꓠꓬ ꓠꓬꓹ ꓤ ꓕꓯꓽ ꓢꓲ ꓮꓽ ꓘꓶꓸ ꓒꓵꓽˍ ꓡꓳ ꓟꓽ ꓥ ꓡ꓿ ꓙꓽ ꓫꓸ ꓟ ꓗꓪ ꓐꓰ ꓠꓴ ꓪꓽ ꓮ ꓡꓲ ꓕꓲ ꓣꓳ ꓚꓲꓸ ꓛꓬ ꓜꓶꓻ ꓔꓯ ꓫꓵꓻ ꓡ ꓝꓲ ꓗꓴꓸˍ ꓡ꓿ ꓮꓸ ꓫꓵ ꓪꓴꓸ ꓠꓬꓲ ꓶꓼ ꓓꓴ ꓖꓪꓽ ꓓꓴ ꓑꓶꓸ ꓓꓴ ꓙꓽ ꓫꓸ ꓡ꓿ ꓡꓲ ꓛꓲ ꓗꓪ ꓟ ꓬꓲ ꓫꓵꓻ ꓪꓰ ꓮ ꓡꓲ ꓐꓰ ꓪꓴꓽ ꓡ ꓟ ꓔꓯ ꓓꓵꓽ ꓙꓽ ꓠꓬꓲ꓿ ꓢꓲꓹ ꓪꓰ ꓖꓳ ꓟ ꓠꓽ ꓟꓬꓱꓽˍ ꓟꓲ ꓟꓽ ꓬꓰ꓾ ꓛꓲ ꓤˍ ꓟꓲ ꓟꓽ ꓑꓴ꓿ ꓖꓳ ꓡꓱ ꓥ ꓟꓲ ꓠꓴ ꓪꓽ ꓔꓯ ꓥꓪ ꓐꓯ ꓖꓶˍ ꓠꓬꓲ꓾ ꓢꓳ-ꓡꓳ-ꓟꓳ ꓟꓬꓱ ꓓꓳꓽ ꓮꓽ ꓘꓶꓸ ꓙꓳˍ ꓕꓯˍ ꓟꓲ ꓬꓲ ꓠꓬ ꓬꓲ-ꓫꓲ-ꓪꓲ-ꓮ ꓡꓰ ꓐꓰ ꓐꓬꓽˍ ꓟ ꓖꓪꓽ ꓓꓴ ꓟꓽ ꓪ ꓖꓪꓽ ꓠꓬꓲ꓿ ꓙꓵꓻ ꓠꓲꓹ ꓣꓳ ꓢꓴ ꓐꓴ ꓡꓲ ꓛꓲ ꓗꓪ ꓟ ꓟꓳꓼ ꓤ ꓫꓵꓸ ꓤ ꓠꓬꓲꓸ ꓠꓬꓲ ꓕꓲ ꓠꓬꓲ ꓓꓻ ꓢꓲ ꓢ ꓖꓶ ꓕꓲ ꓠꓬꓲ ꓠꓬ ꓮꓸ ꓔꓳꓸ ꓗꓪ ꓛꓴ ꓩꓴ ꓗꓶ ꓓꓴ ꓥ ꓟ ꓔꓯ ꓪꓴ-ꓢ ꓡꓰ ꓖꓳ ꓘꓶꓻ ꓛꓲ ꓐꓲ ꓔꓬ ꓝꓲˍ ꓠꓬ ꓠꓴ ꓪꓽ ꓔꓯ ꓪ ꓜꓲ ꓖꓶ ꓖꓪꓽ ꓡ ꓥꓳ ꓟꓽ ꓥ ꓡ꓿ ꓖꓳ ꓡꓱ ꓠꓬꓲ ꓮꓸ ꓫꓵ ꓜꓽ ꓠꓯꓹ ꓡ꓾ ꓮꓸ ꓫꓵ ꓓꓳꓻ ꓠꓯꓹ ꓡ꓾ ꓮꓸ ꓫꓵ ꓖꓪꓽ ꓠꓯꓹ ꓡ ꓐꓯ ꓢꓲ ꓕꓽ ꓙꓽ ꓫꓸ꓿ ꓕꓱ ꓟꓬ ꓫꓵꓽ ꓠꓬ ꓐꓶꓽ ꓞꓳ ꓐꓴ ꓙꓽ ꓫꓸ ꓓꓴ ꓥꓳ꓿ ꓟꓴꓽ ꓗꓪ ꓗꓪ ꓔꓬ ꓟ ꓠꓴ ꓪꓽ ꓐꓹ ꓐ ꓠꓽ ꓕꓱ ꓟꓬ ꓫꓵꓽ ꓮꓽ ꓙꓵ ꓔꓯ ꓠꓴ ꓪꓽ ꓣꓱꓽ ꓬꓯꓼˍ ꓟ ꓬꓲ ꓢꓷꓸˍ ꓡꓳ꓿ ꓠꓴ ꓪꓽ ꓠꓽ ꓪꓴ-ꓢ ꓗꓴꓷꓼˍ ꓐꓰ ꓬꓲ ꓔꓱꓹ ꓜꓳꓽˍ ꓟ ꓔꓯ ꓧꓶꓸ ꓕꓯ ꓧꓪ꓿ ꓖꓳ ꓡꓱ ꓠꓬ ꓕꓱ ꓟꓬ ꓟ ꓮꓽ ꓙꓵ ꓠꓴ ꓪꓽ ꓔꓯ ꓡꓴꓽ ꓖꓶ ꓡ ꓥꓳ꓿ ꓖꓳ ꓡꓱ ꓠꓬꓲ ꓢ ꓖꓶ ꓕꓲ ꓠꓬꓲ ꓐꓱ ꓶ ꓕꓽ ꓙꓽ ꓫꓸ꓿ ꓢ ꓖꓶ ꓙꓽ ꓫꓸ ꓠꓹ ꓟ ꓠꓬ ꓢ ꓖꓶ ꓬꓲ ꓚꓲꓸ ꓛꓬ ꓙꓽ ꓫꓸ ꓝꓲ꓿ ꓕꓲ ꓠꓬꓲ ꓫꓸ ꓓꓴ ꓕꓲ ꓠꓬꓲ ꓐꓱ ꓶ ꓡꓳꓻˍ ꓥꓳ꓿ ꓟ-ꓕꓲ 7 ꓕꓱ꓿ ꓢꓴ ꓡꓰ ꓠꓴ ꓪꓽ ꓔꓯ ꓐꓯ ꓟꓴ ꓟꓽ ꓞꓷꓹ ꓡ ꓠꓹ ꓟ ꓠꓴ ꓪꓽˍ ꓟꓲ ꓢꓴ ꓔꓯ ꓐꓯ ꓟꓴ ꓕꓽ ꓞꓷꓹ꓿ ꓠꓴ ꓪꓽ ꓡꓰ ꓢꓴ ꓔꓯ ꓮ ꓡꓲ ꓐꓯ ꓟꓴ ꓞꓷꓹˍ ꓠꓬ ꓠꓴ ꓪꓽ ꓔꓯˍ ꓟꓲ ꓖꓳ ꓡꓱ ꓐꓯ ꓟꓴ ꓞꓷꓹ ꓡ ꓥꓳ꓿ ꓠꓴ ꓪꓽ ꓮ ꓡꓲ ꓫꓵꓽ ꓙꓳ ꓓꓴ ꓡꓰ ꓙꓳ ꓖꓶˍ ꓠꓬ ꓖꓳ ꓕꓲ ꓫꓵꓽ ꓙꓳ ꓓꓴ ꓡꓰ ꓠꓴ ꓪꓽ ꓔꓯ ꓙꓳ ꓡꓲꓸ ꓖꓶ ꓡ ꓥꓳ꓿ ꓮꓸ ꓫꓵ ꓪꓴꓸ ꓠꓬꓲ ꓠꓴ ꓬꓲꓼ ꓠꓴ ꓠꓬꓲ ꓟꓬ ꓢꓶꓽ ꓗꓪ ꓓꓯꓹ ꓟ ꓑꓱꓸ ꓛꓵꓽ ꓔꓯˍ ꓡꓰꓽ ꓡꓯꓼ ꓠꓬꓲ ꓖꓴ ꓢꓲ ꓠꓴ ꓚꓲꓸ ꓛꓬ ꓟꓬ ꓢꓶꓽ ꓗꓪ ꓓꓯꓹ ꓟ ꓢꓲꓹ ꓓꓵꓽ ꓔꓯ ꓟꓽ ꓓꓵꓽ ꓙꓽ ꓠꓬꓲ ꓡ꓿ ꓠꓴ ꓚꓲꓸ ꓛꓬ ꓟꓬ ꓢꓶꓽ ꓗꓪ ꓢꓲꓹ ꓓꓵꓽ ꓓꓯꓹ ꓢꓲ ꓠꓴ ꓬꓲꓼ ꓠꓴ ꓠꓬꓲ ꓔꓯ ꓠꓴ ꓟꓬ ꓢꓶꓽ ꓗꓪ ꓓꓯꓹ ꓟ ꓑꓱꓸ ꓛꓵꓽ ꓥꓪ ꓔꓯ ꓗꓳꓸ ꓡꓳ ꓗꓷ ꓝꓲ ꓡꓯ ꓐꓰ ꓮ ꓡꓲ ꓐꓯ ꓓꓻˍ ꓢꓰꓽ꓿ ꓠꓲꓹ ꓟ ꓠꓬꓲꓽ ꓔꓱꓹ ꓣꓱꓽ ꓢꓴ꓾ ꓠꓴ ꓚꓲꓸ ꓛꓬ ꓟꓬ ꓢꓶꓽ ꓗꓪ ꓓꓯꓹ ꓟ ꓢꓲꓹ ꓓꓵꓽ ꓧꓶꓸ ꓕꓯ ꓗꓳꓸ ꓡꓳ ꓗꓷ꓿ ꓖꓳ ꓗꓸ ꓠꓯꓸ ꓢꓲˍ ꓡꓰ ꓠꓴ ꓬꓲꓼ ꓠꓴ ꓠꓬꓲ ꓟꓬ ꓢꓶꓽ ꓗꓪ ꓟ ꓑꓱꓸ ꓛꓵꓽ ꓗꓳꓸ ꓠꓹ ꓟ ꓠꓴ ꓠꓬ ꓫꓬꓽ ꓫꓬꓽˍ ꓡꓰꓽ ꓟꓳꓻˍ ꓥꓳ꓿ ꓚꓰꓸ ꓔ ꓡꓳ ꓫꓵꓽ ꓠꓬ ꓮꓸ ꓠꓽ ꓔꓯ ꓕꓽ ꓖꓶ꓿ ꓠꓴ ꓪꓽ ꓡꓳꓸ ꓒꓴ ꓡꓳꓸ ꓢꓶꓽˍ ꓟꓲ ꓮꓸ ꓪꓯꓼ ꓟꓲꓽ ꓙꓬ ꓗꓪ ꓕꓽ ꓡꓳ ꓔ꓿ ꓟꓽ ꓥ ꓠꓬ ꓮꓽ ꓧꓪꓹ ꓮꓸ ꓪꓯꓼ ꓠꓽ ꓡꓳꓸ ꓒꓴ ꓡꓳꓸ ꓢꓶꓽ ꓔꓯ ꓕꓳꓼ ꓗꓷ ꓠꓬ ꓔꓲ ꓒꓳꓹ ꓡ ꓢꓲ ꓠꓴ ꓪꓽ ꓔꓯ ꓘꓳꓼ ꓚꓵꓹ ꓡ ꓥꓳ꓿ ꓓꓰꓽ꓾ ꓖꓳ ꓡꓱ ꓠꓬ ꓠꓴ ꓪꓽ ꓔꓯ ꓖꓶ ꓡ ꓥꓳ꓿ ꓧꓪ꓾ ꓖꓳ ꓡꓱ ꓠꓬ ꓠꓴ ꓪꓽ ꓧꓪ ꓟꓶˍ ꓥꓳ꓿ ꓗꓹ ꓘꓶꓽ ꓲꓼ꓾ ꓖꓳ ꓡꓱ ꓠꓬ ꓠꓴ ꓪꓽ ꓔꓯ ꓒꓴ ꓖꓶ ꓡ ꓥꓳ꓿ ꓮ ꓡꓲꓳ ꓐꓯ ꓠꓬ ꓓꓰꓽ ꓢꓴ ꓥ ꓕ ꓑꓳꓸ ꓟꓶˍ ꓥꓳ꓾ ꓧꓪ ꓢꓴˍ ꓟꓲ ꓧꓪ ꓟꓶˍ ꓥꓳ꓾ ꓗꓹ ꓘꓶꓽ ꓲꓼ ꓢꓴ ꓔꓯ ꓠꓬ ꓒꓴ ꓖꓶ ꓡ ꓥꓳ꓿ ꓠꓴ ꓪꓽ ꓗꓪ ꓟ ꓕꓲ ꓣꓳ ꓣꓳ ꓔꓯ ꓬꓲ ꓤ ꓡꓰ ꓑ ꓑ ꓓꓰꓽ ꓡ ꓠꓬ ꓬꓲ ꓔꓯ ꓮꓸ ꓛꓲ ꓖꓶˍ ꓡ꓿ ꓥꓪꓸ ꓓꓰꓽˍ ꓠꓬ ꓬꓲ ꓔꓯ ꓩꓴ ꓖꓶˍ ꓡ꓿ ꓠꓴ ꓪꓽ ꓠꓬ ꓞꓳ ꓥꓶ ꓥ ꓢꓲ ꓠꓴ ꓪꓽ ꓤ ꓠꓱ ꓐꓴ ꓔꓯ ꓙꓲˍ ꓟ ꓡꓯꓼ ꓫꓴ ꓖꓶ ꓗꓴˍ ꓠꓬ ꓟꓴꓽ ꓗꓪ ꓗꓪ ꓔꓬ ꓟ ꓠꓴ ꓪꓽ ꓐꓹ ꓐ ꓠꓽ ꓬꓲ ꓔꓯ ꓓꓰꓽ ꓢꓴ ꓔꓯ ꓠꓴ ꓪꓽ ꓢꓶꓸ ꓟꓽ ꓞꓲ ꓙꓲˍ ꓟ ꓡꓯꓼ ꓫꓴ ꓖꓶ ꓡ ꓥꓳ ꓟꓽ ꓥ ꓡ? ꓖꓳ ꓡꓱ ꓠꓬꓲ ꓢꓴ ꓡꓰ ꓠꓴ ꓪꓽ ꓔꓯ ꓮ ꓡꓲ ꓬꓰ ꓖꓶ ꓡ ꓝꓲ ꓠꓲꓹ ꓫꓵˍ ꓠꓬ ꓠꓴ ꓪꓽ ꓟꓲ ꓬꓲ ꓪꓽ ꓔꓯ ꓖꓳ ꓡꓱ ꓬꓰ ꓖꓶ꓿ ꓕꓱ ꓡꓱ ꓬꓰˍ ꓟ ꓠꓬ ꓙꓵꓽ ꓗ ꓐꓰ ꓟꓷꓽ ꓠꓷꓹ ꓝꓸ ꓢꓴ ꓟꓸ ꓟꓲꓽ ꓬꓲ ꓧꓶꓹ ꓚ ꓥ ꓡꓳ꓿ ꓠꓴ ꓪꓽ ꓠꓬ ꓣꓳˍ ꓟ ꓗ ꓘꓶꓽ ꓗꓪ ꓓꓵꓽ ꓙꓰ꓿ ꓟꓶꓽ ꓬꓰ ꓖꓴ ꓗꓪ ꓙꓰˍ ꓟ ꓗ ꓘꓶꓽ ꓖꓳ ꓕꓲ ꓒꓰꓼ ꓠꓽ ꓦꓲꓸˍ ꓡꓳ꓿ ꓙ ꓖꓴˍ ꓟꓲ ꓪꓴꓽˍ ꓡꓳ꓿ ꓓꓵꓽ ꓙꓰ ꓢꓴˍ ꓟꓲ ꓟꓬꓽˍ ꓡꓳ꓿ ꓢꓯꓼ ꓟꓬ ꓟꓶ ꓖꓴ ꓗꓪ ꓓꓵꓽ ꓙꓰˍ ꓟ ꓗ ꓘꓶꓽ ꓖꓳ ꓕꓲ ꓒꓰꓼ ꓠꓽ ꓣꓳˍ ꓟꓲ ꓣꓳ꓾ ꓙ ꓖꓴˍ ꓟꓲ ꓫꓸ ꓠꓬꓲ ꓧꓪ ꓟꓶ ꓢꓴ ꓮꓽ ꓟꓬꓹ ꓟꓽ ꓙꓳ꓿ ꓠꓴ ꓪꓽ ꓠꓬ ꓟꓽ ꓔꓱꓹ ꓟ ꓟꓷꓽ ꓠꓷꓹ ꓝꓸ ꓢꓴ ꓔꓯ ꓤ ꓟꓳ꓿ ꓬꓲ ꓪꓽ ꓠꓬ ꓕꓯꓽ ꓢꓲ ꓗꓪ ꓮ ꓣꓳ ꓙꓵꓻ ꓘꓳꓹ ꓔ ꓢꓲ ꓠꓴ ꓪꓽ ꓔꓯ ꓡꓻˍ ꓟꓲ ꓠꓯꓸꓼ ꓗꓪ ꓠꓽ ꓪꓴꓽˍ ꓟ ꓪꓰ ꓕꓳꓹ ꓥ ꓡꓳ꓿ ꓬꓲ ꓪꓽ ꓬꓰˍ ꓟ ꓟꓬꓱꓽ ꓗꓪ ꓐꓰ ꓬꓲ ꓪꓽ ꓔꓯ ꓠꓴ ꓪꓽ ꓢꓷꓸˍ ꓥꓳ꓿ ꓛꓴꓽ ꓑꓳ ꓗꓪ ꓛꓱꓼ ꓡꓱꓼ ꓢꓶꓽ ꓧꓼ ꓟꓶˍ ꓡ? ꓛꓴꓽ ꓟꓳꓼ ꓗꓪ ꓘꓶꓽ ꓢꓶꓽ ꓧꓼ ꓟꓶˍ ꓡ? ꓙꓲˍ ꓟ ꓢꓲꓹ ꓜꓲ ꓮꓽ ꓙꓵ ꓠꓬ ꓙꓲˍ ꓟ ꓢꓷꓹ ꓢꓶꓽ ꓓꓱꓼˍ ꓡꓳ꓿ ꓟꓽ ꓙꓲˍ ꓟ ꓢꓲꓹ ꓜꓲ ꓠꓽ ꓟꓽ ꓙꓲˍ ꓟ ꓢꓷꓹ ꓢꓶꓽ ꓓꓱꓼˍ ꓡꓳ꓿ ꓙꓲˍ ꓟ ꓢꓲꓹ ꓜꓲ ꓠꓬ ꓟꓽ ꓙꓲˍ ꓟ ꓢꓷꓹ ꓢꓶꓽ ꓓꓱꓼ ꓟꓽ ꓗꓴꓸ꓾ ꓟꓽ ꓙꓲˍ ꓟ ꓢꓲꓹ ꓜꓲˍ ꓟꓲ ꓙꓲˍ ꓟ ꓢꓷꓹ ꓢꓶꓽ ꓓꓱꓼ ꓟꓽ ꓗꓴꓸ꓿ ꓙꓲˍ ꓟ ꓢꓷꓹ ꓢꓶꓽ ꓟꓽ ꓓꓱꓼˍ ꓟ ꓢꓲꓹ ꓜꓲ ꓮꓽ ꓙꓵ ꓔꓯ ꓠꓬ ꓘꓷꓹ ꓩꓴ ꓗꓷ ꓢꓲ ꓮꓸ ꓔꓳꓸ ꓗꓪ ꓡꓳ ꓧꓳꓽ ꓗꓷˍ ꓥꓳ꓿ ꓖꓳ ꓡꓱ ꓠꓬꓲ ꓬꓲ ꓪꓽ ꓬꓰˍ ꓟ ꓟꓬꓱꓽ ꓗꓪ ꓐꓰ ꓬꓲ ꓪꓽ ꓔꓯ ꓠꓴ ꓪꓽ ꓢꓷꓸˍ ꓥꓳ꓿ ꓥꓪ ꓔꓯ ꓢꓲ ꓒꓽꓳ ꓢꓲ ꓒꓽꓳ ꓐꓰ ꓘꓴ ꓢꓴ ꓮꓽ ꓙꓵ ꓠꓽ ꓟꓴꓽ ꓗꓪ ꓗꓴꓷꓼ ꓗꓪ ꓟꓽ ꓓꓵꓽ ꓡꓰ꓿ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓢꓴˍ ꓡꓰ ꓓꓵꓽ ꓡꓰˍ ꓥꓳ꓿ ꓐꓯ ꓟꓴ ꓘꓶꓽˍ ꓟ ꓦꓬꓼ ꓠꓬꓲ ꓗꓪ ꓠꓬ ꓡ ꓞꓳ ꓮꓽ ꓟꓬꓹ ꓥꓪ ꓔꓯ ꓡ ꓢꓲ ꓢꓲ ꓒꓽꓳ ꓢꓲ ꓒꓽꓳ ꓥꓪ ꓠꓴꓽ ꓠꓬ ꓠꓴ ꓟꓬꓱ ꓗꓪ ꓐꓰ ꓟꓸ ꓟꓲ ꓚ ꓠꓬꓲꓳ꓾ ꓠꓴ ꓟꓬꓱ ꓗꓪ ꓐꓰ ꓠꓲꓽ ꓖꓼ ꓓꓳ ꓠꓬꓲꓳ꓾ ꓠꓴ ꓟꓬꓱ ꓗꓪ ꓐꓰ ꓪꓽ ꓠꓬꓲˍ ꓟ ꓟꓬꓱꓽ ꓮꓽ ꓟꓬꓹ ꓬꓰ ꓠꓬꓲꓳ ꓐꓯ ꓡ ꓥꓳ꓿ ꓖꓳ ꓕꓯ ꓥꓪ ꓠꓬ ꓬꓲ ꓪꓽ ꓔꓯ ꓥꓪ ꓮ ꓕꓯˍ ꓟꓲ ꓠꓴ ꓪꓽ ꓔꓯ ꓟꓽ ꓢꓷꓸ ꓠꓬꓲ꓾ ꓟꓽ ꓙꓲˍ ꓟ ꓬꓰ ꓢꓴ ꓐꓴꓳ꓾ ꓥꓪ ꓔꓯˍ ꓐꓰ ꓧꓹ ꓙꓰ ꓦ ꓐꓰ ꓐꓯ ꓖꓶˍ ꓥꓳ꓿ ꓖꓳ ꓡꓱ ꓠꓬꓲ ꓮꓽ ꓟ ꓥ ꓟꓲ ꓥꓪ ꓐꓯ ꓘꓶꓽ ꓕꓱ ꓟꓬ ꓟ ꓑ ꓙꓽ ꓢꓲ ꓛꓳ ꓬꓰ ꓢꓴ ꓠꓽ ꓡꓳ ꓓꓰ ꓑꓸ ꓕꓯꓽ ꓢꓲ ꓗꓪ ꓦꓲ ꓫꓬꓻ ꓟ ꓢꓷꓸ ꓠꓲꓹ ꓙꓳ ꓢꓴ ꓕꓲ ꓣꓳˍ ꓡꓰ ꓐꓰ ꓗꓹ ꓡꓳ꓿ ꓟꓶꓽ ꓦ ꓦ ꓡ ꓬꓲꓻ ꓙꓬ ꓙꓵꓽ ꓡ ꓟꓲꓽ ꓦꓲ ꓙꓱꓼ ꓡ ꓢꓲ ꓦꓲ ꓖꓴ ꓕꓲ ꓦꓲ ꓔꓯ ꓓꓶꓽ ꓬꓯꓼ ꓡ ꓥ ꓟꓲ ꓬꓲ ꓦꓲ ꓚꓰ ꓠꓽ ꓡꓳ ꓓꓰ ꓑꓸ ꓕꓯꓽ ꓢꓲ ꓗꓪ ꓜꓶꓻ ꓔ ꓠꓬꓲ ꓟꓽ ꓐꓬꓱꓽ ꓙꓰ꓿ ꓮꓽ ꓟ ꓥ ꓟꓲ ꓥꓪ ꓐꓯ ꓘꓶꓽ ꓕꓱ ꓟꓬ ꓟ ꓑ ꓙꓽ ꓢꓲ ꓟꓽ ꓛꓳ ꓬꓰ ꓢꓴ ꓠꓽ ꓘꓶꓽ ꓚꓵ ꓕꓯꓽ ꓢꓲ ꓗꓪ ꓦꓲ ꓫꓬꓻ ꓟ ꓞꓳ ꓙꓲꓽ ꓕꓲ ꓣꓳˍ ꓡꓰ ꓐꓰ ꓗꓹ ꓡꓳ꓿ ꓟꓶꓽ ꓦ ꓦ ꓡ ꓬꓲꓻ ꓙꓬ ꓙꓵꓽ ꓡ ꓟꓲꓽ ꓦꓲ ꓙꓱꓼ ꓡ ꓢꓲ ꓦꓲ ꓖꓴ ꓕꓲ ꓦꓲ ꓔꓯ ꓓꓶꓽ ꓬꓯꓼ ꓡ ꓠꓬ ꓐꓬꓱꓽ ꓫꓬꓼ ꓡꓰˍ ꓥꓳ꓿ ꓟ-ꓕꓲ 8 ꓕꓱ꓿ ꓬꓰ-ꓢꓴ ꓠꓬ ꓪꓽ ꓚꓲ ꓗꓪ ꓐꓰ ꓬꓯꓼ ꓡ ꓕꓯ ꓞꓳ ꓜꓴꓻ ꓞꓳ ꓟꓯꓼ ꓬꓲ ꓔꓯ ꓛꓳ ꓙꓰˍ ꓡꓳ꓿ ꓖꓳ ꓕꓯ ꓔ ꓟꓽ ꓩꓴ ꓓꓲ ꓢꓴ ꓕꓲ ꓣꓳ ꓠꓬ ꓬꓲ ꓔꓯ ꓪꓴꓸ ꓓꓵ ꓕꓱꓼ ꓡ ꓢꓲ꓾ ꓢꓲ ꓒꓽꓳ꓾ ꓠꓴ ꓠꓲꓹ ꓫꓵˍ ꓠꓬ ꓥꓪ ꓔꓯ ꓫꓬꓻ ꓡꓰ ꓝꓲ ꓐ ꓡ ꓡꓳ꓿ ꓐꓯˍ ꓡꓳ꓿ ꓬꓰ-ꓢꓴ ꓠꓬ ꓡꓯꓼ ꓒꓯꓹ ꓛꓱ ꓢꓲ ꓬꓲ ꓔꓯ ꓫꓱꓹ ꓖꓶ ꓢꓲ ꓠꓬꓲ꓾ ꓥꓪ ꓠꓲꓹ ꓫꓵˍ ꓡꓳ꓾ ꓠꓴ ꓫꓬꓻ ꓡꓰ ꓦ꓿ ꓐꓯ ꓖꓶˍ ꓕꓯ ꓬꓲ ꓔ ꓟꓽ ꓩꓴ ꓓꓲꓽˍ ꓟ ꓠꓬ ꓞꓼ ꓐꓰ ꓫꓬꓻ ꓡꓰꓳ꓿ ꓬꓰ-ꓢꓴ ꓡꓰ ꓬꓲ ꓔꓯ꓾ ꓢ ꓟꓳ꓾ ꓮꓽ ꓟ ꓔꓯˍ ꓟꓲ ꓕꓽ ꓐꓯ ꓖꓶ꓿ ꓖꓳ ꓡꓱ ꓥ ꓟꓲ ꓠꓴ ꓙꓰ ꓢꓲ ꓢꓷꓸ ꓙ ꓟꓳ ꓙ ꓓꓴ ꓬꓰ ꓠꓹ ꓟ ꓠꓴ ꓖꓳ ꓓꓱ ꓠꓬ ꓔꓲ ꓒ ꓔꓯ ꓟꓳꓸ ꓖꓶ ꓬꓰ ꓢꓲ ꓠꓬꓲ ꓟꓳ-ꓫꓲ ꓡꓰ ꓐꓯ ꓔ ꓟ ꓔꓲ ꓓꓴ ꓔꓲ ꓖꓶ ꓬꓰ꓿ ꓐꓯ ꓖꓶˍ ꓡꓳ꓿ ꓬꓰ-ꓢꓴ ꓠꓬ ꓘ-ꓒꓱ-ꓠꓴ ꓗꓪ ꓓꓵꓽ ꓡꓰ ꓗꓸ ꓠꓯꓸ ꓟꓯꓼ ꓕꓲ ꓦꓬꓻ ꓙꓵꓽ ꓒ ꓕꓲ ꓣꓳ ꓬꓲ ꓔꓯ ꓡ ꓢꓲ ꓕꓱ ꓡꓱ ꓓꓰꓽˍ ꓡꓳ꓿ ꓢꓲ ꓒꓽꓳ꓾ ꓥꓪ ꓔꓯ ꓣꓱꓽ ꓙ ꓢꓴ ꓠꓬ ꓛꓲ ꓫꓵꓻ ꓡꓯꓼ ꓫꓵ ꓠꓬꓲ ꓦꓲ ꓗꓪ ꓓꓳꓽ ꓞꓹ ꓢꓲ ꓮꓽ ꓘꓶꓸ ꓫꓸ ꓙꓵ ꓔꓬ ꓡꓳ꓿ ꓐꓰ ꓐꓯˍ ꓡꓳ꓿ ꓬꓰ-ꓢꓴ ꓡꓰ꓾ ꓥꓪ ꓙꓰ ꓢꓲ ꓬꓲ ꓔꓯ ꓠꓻ ꓫꓬꓹ ꓖꓶ ꓛꓸ ꓡꓳ꓿ ꓐꓯˍ ꓡꓳ꓿ ꓖꓳ ꓕꓯ ꓟꓯꓼ ꓕꓲ ꓦꓬꓻ ꓙꓵꓽ ꓒ ꓡꓰ ꓬꓰ-ꓢꓴ ꓔꓯ꓾ ꓢꓲ ꓒꓽꓳ꓾ ꓠꓴ ꓠꓬ ꓥꓪ ꓦꓲ ꓗꓪ ꓓꓵꓽ ꓡ ꓠꓹ ꓟ ꓥꓪ ꓟꓽ ꓒꓵꓽ꓿ ꓠꓴ ꓐꓯ ꓘꓶꓽ ꓕꓲ ꓘꓶꓽˍ ꓐꓯ ꓕꓲ ꓖꓶˍ ꓥꓪ ꓔꓯ ꓣꓱꓽ ꓙ ꓢꓴ ꓠꓽ ꓓꓻ ꓡꓰˍ ꓥꓳ꓿ ꓥꓪˍ ꓟꓲ ꓢꓴ ꓙꓵꓽ ꓪ ꓠꓯꓸ ꓘꓪ ꓔꓬ ꓢꓴ ꓥ ꓢꓲ ꓥꓪ ꓠꓯꓸ ꓘꓪˍ ꓟꓲ ꓟꓯꓼ ꓤ ꓙꓳˍ ꓡꓳ꓿ ꓥꓪ ꓡꓰ ꓕꓱ ꓕꓲ ꓣꓳ ꓔꓯ ꓝꓲˍ ꓠꓬ ꓬꓲ ꓙꓰˍ ꓥꓳ꓿ ꓖꓳ ꓕꓲ ꓣꓳ ꓔꓯ ꓘꓴˍ ꓟꓲ ꓬꓲ ꓡꓻˍ ꓥꓳ꓿ ꓥꓪ ꓚꓳ ꓑꓸ ꓔꓯ ꓠꓴ ꓕꓱ ꓕꓲ ꓫꓵꓽ ꓬꓰ ꓐꓯˍ ꓠꓬ ꓬꓲ ꓠꓽ ꓬꓰˍ ꓥꓳ꓿ ꓐꓯˍ ꓡꓳ꓿ ꓬꓰ-ꓢꓴ ꓑ ꓙꓽ ꓗꓷ ꓠꓬ ꓓꓵꓽ ꓙꓽ ꓟꓶ ꓢꓲ ꓬꓲ ꓔꓯ ꓛꓳ ꓡ ꓢꓴ ꓔꓯ꓾ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ꓾ ꓬꓲ-ꓢꓷ-ꓡꓰ ꓟꓵꓽ ꓗꓪˍ ꓟꓲ ꓕꓱ ꓘꓶꓻ ꓛꓲ ꓪꓴꓽˍ ꓟ ꓙꓵꓻ ꓠꓲꓹ ꓙꓳ ꓢꓴ ꓥꓪ ꓟꓽ ꓟꓳꓻ ꓠꓬꓲ꓿ ꓥꓪ ꓝꓮꓲ ꓠꓴ ꓪꓽ ꓔꓯ ꓐꓯ ꓖꓶˍ ꓠꓬꓲ꓾ ꓢꓸ ꓖꓪ ꓠꓽ ꓐꓶꓻ ꓓꓳ ꓐꓶꓻ ꓓꓵꓽ ꓗꓪ ꓐꓰ ꓡꓽ ꓞꓳ ꓮꓽ ꓟꓬꓹ ꓡ ꓢꓲ ꓟꓴꓽ ꓗꓪ ꓗꓴꓷꓼ ꓙ ꓫꓴˍ ꓟ ꓗꓪ ꓮ-ꓐ-ꓡ-ꓦˍ ꓐꓰ ꓬꓲ-ꓢˍ ꓐꓰ ꓬ-ꓗꓴˍ ꓐꓰ ꓕꓲ ꓪꓺꓼ ꓠꓬꓲꓸ ꓠꓸ ꓥꓳ꓿ ꓖꓳ ꓡꓱ ꓥ ꓟꓲ ꓗꓴꓷꓼ ꓗꓪ ꓟ ꓑ ꓫꓬꓼ ꓐꓴ ꓔꓯ ꓠꓽ ꓠꓱ ꓫꓱꓸ ꓟꓸꓼ ꓠꓯ ꓞꓲꓹ ꓟ ꓗꓪ ꓖꓼ ꓓꓳ ꓗꓷˍ ꓥꓳ꓿ ꓖꓳ ꓗꓪ ꓥꓴ ꓠꓬꓲ ꓢꓶꓽ ꓛꓲꓽ ꓠꓬꓲ ꓗꓷ ꓡꓰˍ ꓥꓳ꓿ ꓐꓯˍ ꓡꓳ꓿ ꓖꓳ ꓕꓯ ꓬꓰ-ꓢꓴ ꓠꓬ ꓟꓯꓼ ꓕꓲ ꓦꓬꓻ ꓙꓵꓽ ꓒ ꓔꓯ꓾ ꓠꓴ ꓬꓲꓼ ꓙꓰ ꓦ꓾ ꓠꓴ ꓙꓲˍ ꓟ ꓡꓰ ꓐꓰ ꓠꓴ ꓐꓱ ꓶ ꓒꓬꓱꓼ ꓡ ꓝꓲ꓿ ꓐꓯ ꓖꓶˍ ꓡꓳ꓿ ꓖꓳ ꓕꓲ ꓙꓵꓹ ꓗꓪ ꓬꓲ ꓔꓯ ꓣꓱꓽ ꓙ ꓢꓴ ꓠꓬ ꓓꓻ ꓡꓰꓳ꓿ ꓒꓲ-ꓕꓱ ꓦꓲ ꓗꓪ ꓬꓰ-ꓢꓴ ꓛꓲ ꓬꓰˍ ꓕꓯ ꓒꓲ-ꓕꓱ ꓬꓲ ꓟꓹ ꓟ ꓑꓯꓹ ꓠꓬ ꓖꓳ ꓓꓱ ꓛꓴꓻ ꓢ ꓢꓲ ꓠꓻ ꓓꓳꓽ ꓞꓹ ꓟ ꓔꓯ ꓬꓲ ꓟꓳˍ ꓡꓳ꓿ ꓬꓰ-ꓢꓴ ꓡꓰ ꓬꓲ ꓡꓯꓼ ꓒꓯꓹ ꓗꓪ ꓫꓱꓹ ꓗꓷ ꓠꓬ ꓬꓲ ꓖꓳ ꓓꓱ ꓛꓴ ꓞꓹ ꓟ ꓓꓻ ꓡꓰ ꓢꓲ ꓔꓴ ꓡ ꓢꓲ ꓠꓬꓲ ꓬꓰ-ꓢꓴ ꓔꓯ ꓣꓱꓽ ꓙˍ ꓡꓳ꓿ ꓟꓰꓻ ꓬꓰ ꓠꓬ ꓢꓴ ꓡꓰ ꓠꓲꓽ ꓜꓲꓽ ꓞꓹ ꓢꓴ ꓮꓽ ꓟꓬꓹ ꓬꓰ-ꓢꓴ ꓔꓯ ꓗꓪ ꓧꓳꓽ ꓡ ꓡꓳ꓿ ꓬꓲ ꓠꓬ ꓐꓯ ꓘꓶꓽ ꓕꓲ ꓘꓶꓽˍ ꓡꓰ ꓠꓲꓽ ꓔꓯ ꓖꓼ ꓔꓳ ꓗꓷ ꓢꓲ ꓠꓻ ꓢꓴ ꓒꓬꓽ ꓢꓴ ꓮꓽ ꓙꓵ ꓔꓯˍ ꓟꓲ ꓫꓬꓹ ꓓꓻ ꓡꓰ ꓝꓲˍ ꓡꓳ꓿ ꓕꓱ ꓟ ꓠꓬ ꓟꓷꓽ ꓠꓷꓹ ꓝꓸ ꓢꓴ ꓬꓲ-ꓢ-ꓬ ꓡꓰ꓾ ꓬꓲ ꓠꓽ ꓬꓳ-ꓠ ꓓꓱꓽ ꓠ ꓧꓶ ꓣꓳ ꓦ ꓗꓷ ꓢꓲ ꓬꓳ-ꓠ ꓒꓬꓽ ꓟꓯꓻ ꓙ ꓗꓷꓳ ꓐꓯˍ ꓟ ꓐꓯ ꓘꓶꓽ ꓔꓯ ꓐꓲ ꓡ ꓜꓲ ꓠꓹ ꓟ ꓥ ꓡꓳ꓿ ꓬꓲ ꓚꓳ ꓡꓳ ꓗꓪ ꓞꓳ ꓜꓴꓻ ꓞꓳ ꓟꓯꓼ ꓔꓯ ꓬꓰ-ꓢꓴ ꓟꓳꓻ ꓗꓷ ꓠꓬ ꓬꓲꓻ ꓡꓴꓽ ꓐꓱ ꓖꓳ ꓐꓽ ꓢꓲ ꓗꓪ ꓙꓰ ꓠꓹ ꓟ ꓕꓵꓼ ꓪ ꓖꓶˍ ꓡꓳ꓿ ꓙꓵꓽ ꓗ ꓟꓸ ꓒ ꓕꓲ ꓣꓳ ꓠꓬ ꓬꓰ-ꓢꓴ ꓔꓯ ꓡ ꓢꓲ꓾ ꓟꓸ ꓒꓽꓳ꓾ ꓠꓴ ꓮ ꓡꓲ ꓗꓪ ꓙꓰˍ ꓟꓲ ꓥꓪ ꓠꓽ ꓠꓴ ꓔꓯ ꓞꓳ ꓙꓰˍ ꓥꓳ ꓐꓯˍ ꓡꓳ꓿ ꓬꓰ-ꓢꓴ ꓡꓰ ꓬꓲ ꓔꓯ꓾ ꓪꓴꓸ ꓓꓵꓽ ꓠꓬ ꓬꓲ ꓘꓴꓻ ꓙꓳˍ ꓡꓳ꓿ ꓟꓵꓽ ꓪꓴꓽ ꓗꓪ ꓟ ꓠꓬꓹ ꓤˍ ꓟꓲ ꓬꓲ ꓘꓶꓻ ꓙꓳˍ ꓡꓳ꓿ ꓖꓳ ꓡꓱ ꓥ ꓟꓲ ꓡ ꓞꓳ ꓮ ꓐꓲ ꓠꓽ ꓪꓴꓸ ꓓꓵ ꓗꓴ ꓖꓴˍ ꓟꓲ ꓟꓽ ꓙꓳ ꓐꓯ ꓖꓶˍ ꓡꓳ꓿ ꓛꓳꓽ ꓒꓯꓹ ꓝꓮꓲ ꓕꓲ ꓣꓳ ꓡꓰ꓾ ꓢꓲ ꓒꓽꓳ꓾ ꓥꓪ ꓐꓹ ꓐ ꓔꓯ ꓧꓶꓸ ꓕꓯ ꓔꓵꓸ ꓬꓲ ꓝꓲ ꓡꓯ ꓐꓯˍ ꓕꓯ ꓬꓰ-ꓢꓴ ꓡꓰ ꓬꓲ ꓔꓯ꓾ ꓫꓵꓻ ꓞꓹ ꓢꓴ ꓐꓴ ꓡꓰ ꓞꓳ ꓫꓵꓽ ꓔꓯ ꓔꓵꓸ ꓝꓲ꓾ ꓠꓴ ꓠꓽ ꓥꓪ ꓔꓯ ꓛꓳ ꓡꓯ ꓐꓯ ꓖꓶˍ ꓡꓳ꓿ ꓖꓳ ꓕꓯ ꓡꓲ ꓗꓪ ꓬꓰ-ꓢꓴ ꓓꓵꓽ ꓡꓰ ꓠꓬ ꓬꓲ ꓛꓳꓽ ꓒꓯꓹ ꓐꓴ ꓬꓲ ꓔꓯ ꓛꓳ ꓙꓰˍ ꓡꓳ꓿ ꓬꓲꓻ ꓡꓴꓽ ꓐꓱ ꓗꓪ ꓕꓳ ꓥꓳꓽ ꓓꓽ ꓟ ꓙꓱꓼ ꓔꓴ ꓡ ꓢꓲ ꓬꓲꓻ ꓡꓯꓼ ꓟꓰꓼ ꓡꓰ ꓡꓲ ꓔꓯ ꓑꓲꓸ ꓡꓰˍ ꓐꓰ ꓗꓹ ꓟꓲ ꓬꓰ-ꓢꓴ ꓠꓽ ꓬꓲꓼ ꓟꓶ ꓔꓬ ꓡꓳ꓿ ꓬꓲ ꓛꓳꓽ ꓒꓯꓹ ꓐꓴ ꓡꓰ ꓬꓲ ꓔꓯ ꓡꓱꓹ ꓖꓶ ꓢꓲ꓾ ꓢꓲ ꓒꓽꓳ꓾ ꓥꓪ ꓠꓴꓽ ꓠꓽ ꓫꓵꓻ ꓡ ꓓꓳ ꓬꓰꓳ꓾ ꓚꓬꓴ ꓙ ꓡꓯ ꓐꓯˍ ꓡꓳ꓿ ꓬꓰ-ꓢꓴ ꓡꓰ ꓬꓲ ꓪꓽ ꓔꓯ꓾ ꓙꓵꓻ ꓠꓲꓹ ꓣꓳ ꓢꓴ ꓐꓴꓳ꓾ ꓠꓴ ꓪꓽ ꓮꓸ ꓫꓵ ꓪꓴꓸ ꓠꓬꓲ ꓙꓳˍ ꓡ ꓐꓯ ꓗꓷ ꓠꓬ ꓔꓴ ꓡ ꓢꓲ ꓕꓳ ꓥꓳꓽˍ ꓐꓰ ꓬꓲꓻ ꓡꓯꓼ ꓟꓰꓼ ꓔꓯ ꓕꓼ ꓗꓷˍ ꓡꓳ꓿ ꓖꓳ ꓕꓯ ꓮꓽ ꓙꓵ ꓢꓲ ꓡꓲ ꓡꓲꓸꓼ ꓗꓷ ꓡꓰꓳ꓿ ꓡ ꓞꓳ ꓖꓳ ꓕꓲ ꓧꓳꓽ ꓟ ꓠꓬ ꓓꓵꓽ ꓙꓽ ꓟꓶ ꓢꓲ꓾ ꓟꓲꓽ ꓦꓬꓻ ꓐꓰ ꓬꓲꓻ ꓡꓯꓼ ꓟꓰꓼˍ ꓟꓲ ꓬꓲ ꓔꓯ ꓠ ꓡꓳꓹ ꓟ ꓕꓱ ꓟ ꓠꓬ ꓮ ꓡꓲ ꓡꓳ ꓫꓵꓽ ꓡ ꓞꓳ ꓥ ꓡ ꓐꓰ ꓐꓯ ꓡꓯꓽ ꓘꓳˍ ꓡꓳ꓿ ꓬꓰ-ꓢꓴ ꓠꓬ ꓖꓳ ꓐꓽ ꓢꓲ ꓗꓪ ꓟ ꓖ-ꓓ-ꓡꓲ ꓟꓵꓽ ꓗꓪ ꓛꓲ ꓬꓰ ꓠꓬ ꓙ ꓖꓴ ꓖꓳ ꓕꓲ ꓚꓱꓹ ꓗꓪ ꓮꓽ ꓟˍ ꓟꓲ ꓗꓳꓸ ꓙꓰ ꓟꓽ ꓓ ꓠ ꓛꓲ ꓮꓽ ꓘꓶꓸ ꓪꓳꓻˍ ꓟ ꓠꓲꓽ ꓜꓲꓽ ꓞꓹ ꓢꓴ ꓠꓬꓲꓽ ꓣꓳ ꓡꓱꓼ ꓜꓴ ꓐꓬꓽ ꓗꓪ ꓐꓰ ꓓꓳ ꓡ ꓢꓲ ꓬꓰ-ꓢꓴ ꓔꓯ ꓔꓳꓹ ꓜꓳꓽ ꓡꓰˍ ꓡꓳ꓿ ꓬꓲ ꓪꓽ ꓠꓬ ꓘꓴꓻ ꓔꓴ ꓡ ꓢꓲ꓾ ꓪꓴ-ꓢ ꓮ ꓐꓲꓳ꓾ ꓠꓴ ꓠꓬ ꓮꓸ ꓫꓵ ꓑꓶꓸ ꓓꓴ ꓥꓪ ꓠꓴꓽ ꓔꓬ ꓗꓪ ꓡꓻ ꓡ? ꓦꓬꓼ ꓠꓬꓲ ꓟꓽ ꓛꓲ ꓡ ꓫꓵꓽ ꓕꓯ ꓡꓰ ꓥꓪ ꓠꓴꓽ ꓔꓯ ꓫꓸ ꓙꓵ ꓝꓲ ꓠꓹ ꓟ ꓕꓱ ꓗꓪ ꓡꓻ ꓟ ꓥ ꓡ ꓐꓯ ꓡꓳ꓿ ꓠꓲꓽ ꓜꓲꓽ ꓞꓹ ꓢꓴ ꓐꓴ ꓗꓪ ꓐꓰ ꓶꓽ ꓤ ꓟꓽ ꓥ ꓟ ꓗꓪ ꓮꓸ ꓪꓯꓼ ꓕꓲ ꓜꓴ ꓓꓽ ꓟ ꓖ ꓜꓽ ꓔꓬ ꓡꓳ꓿ ꓠꓲꓽ ꓠꓬ ꓬꓰ-ꓢꓴ ꓔꓯ ꓥꓪ ꓠꓴꓽ ꓔꓯ ꓖꓼ ꓓꓳ ꓗꓷ ꓕꓯ ꓠꓽ ꓮꓸ ꓪꓯꓼ ꓜꓴ ꓠꓯꓸꓼ ꓗꓪ ꓓꓵꓽ ꓙꓰ ꓝꓲ ꓡꓯ ꓐꓰ ꓓꓰꓽˍ ꓡꓳ꓿ ꓬꓰ-ꓢꓴ ꓡꓰ ꓬꓲ ꓪꓽ ꓔꓯ ꓙꓰ ꓦ ꓐꓯ ꓖꓶ ꓗꓷ ꓠꓬ ꓠꓲꓽ ꓜꓴ ꓠꓬ ꓓꓳ ꓡ ꓢꓲ ꓮꓸ ꓪꓯꓼ ꓠꓯꓸꓼ ꓗꓪ ꓓꓵꓽ ꓡꓰ ꓢꓲ ꓠꓬꓲ ꓮꓸ ꓪꓯꓼ ꓕꓲ ꓜꓴ ꓡꓱꓸꓼ ꓠꓬ ꓐꓶꓽ ꓘꓶꓽ ꓗꓪ ꓐꓰ ꓬꓲꓻ ꓡꓴꓽ ꓐꓱ ꓗꓪ ꓔꓷꓹ ꓬꓯꓼ ꓙꓰ ꓢꓲ ꓔꓲꓹ ꓫꓵ ꓖꓳ꓿ ꓮꓸ ꓪꓯꓼ ꓡꓳꓸ ꓢꓴ ꓠꓽ ꓡꓳ ꓒꓱ ꓗꓪ ꓛꓰꓹ ꓓꓵꓽ ꓡꓰ ꓢꓲ ꓕꓱ ꓟꓬ ꓫꓵꓽ ꓮꓽ ꓙꓵˍ ꓐꓰ ꓠꓲꓽ ꓜꓲꓽ ꓞꓹ ꓢꓴ ꓐꓴ ꓮ ꓡꓲ ꓗꓷ ꓡꓰˍ ꓟ ꓮꓽ ꓙꓵ ꓡꓳ ꓒꓱ ꓗꓪ ꓔꓬ ꓢꓴ ꓔꓯ ꓐꓯ ꓟꓸ ꓖꓶˍ ꓡꓳ꓿ ꓖꓳ ꓕꓯ ꓖꓳ ꓕꓲ ꓡꓳ ꓒꓱ ꓗꓪ ꓟ ꓡ ꓞꓳ ꓮꓽ ꓙꓵ ꓬꓰ-ꓢꓴ ꓔꓯ ꓧꓪ ꓡ ꓢꓲ ꓬꓲ ꓔꓯ ꓟꓳꓻ ꓗꓷ ꓠꓬ ꓬꓲ ꓪꓽ ꓟꓵꓽ ꓗꓪ ꓐꓰ ꓓꓳ ꓙꓰ ꓠꓹ ꓟ ꓬꓲ ꓔꓯ ꓓꓰꓽˍ ꓡꓳ꓿